ꓮꓽ ꓙꓵ ꓢꓴ ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱ ꓟ ꓙꓲꓽ ꓗꓪ ꓠꓬ ꓠꓬꓲꓽ ꓧꓪꓹ ꓕꓲ ꓧꓪꓹ ꓟ ꓪꓯ-ꓔꓲ-ꓗꓷ ꓗꓪ ꓙꓰ ꓜꓲꓼ ꓗꓪ ꓚꓳ ꓞꓳ ꓤ ꓟꓬꓱ ꓓꓳꓽ ꓐꓯˍ ꓟ ꓔꓯ ꓟꓸ ꓖꓶ ꓟ ꓚꓱꓼ ꓝꓸ ꓢꓷꓸ ꓠ ꓠꓹ ꓓꓴ ꓬꓰ ꓡꓯ꓿ ꓠꓱꓸ ꓐꓯꓼ ꓕꓲ ꓒꓳꓹ ꓔꓯ ꓢꓴ ꓗꓪ ꓐꓰ ꓣꓳꓽ ꓠꓬ ꓞꓳ ꓤ ꓟꓬꓱ ꓓꓳꓽ ꓐꓯˍ ꓟ ꓠꓬ ꓞꓳ ꓤ ꓕꓲ ꓣꓳ ꓡꓰ ꓕꓲ ꓣꓳ ꓠꓯꓸꓼ ꓗꓪ ꓙꓳˍ ꓟ ꓙꓽ ꓠꓲꓹ ꓢꓷꓸ ꓠꓲꓹ ꓩꓲ-ꓓꓯ ꓐꓯˍ ꓟ ꓚꓲ ꓛꓬ ꓬꓰ ꓠꓲꓹ ꓫꓵˍ ꓟ ꓮꓽ ꓔꓯ ꓗꓽ ꓕꓸ ꓓꓴ ꓟꓽ ꓙꓳ ꓢꓲ ꓐ ꓡ ꓟ ꓓꓵꓽ ꓙꓽ ꓞꓰꓹ ꓐ ꓡ ꓟ ꓮꓽ ꓙꓵ ꓠꓯꓸꓼ ꓗꓪ ꓢꓯꓼ ꓪꓽ ꓙꓵꓽ ꓪꓽ ꓐꓯˍ ꓟ ꓙꓳ꓿ ꓞꓳ ꓤ ꓕꓲ ꓣꓳ ꓡꓰ ꓕꓲ ꓣꓳ ꓠꓯꓸꓼ ꓗꓪ ꓚꓲ ꓛꓬ ꓬꓰ ꓐ ꓡ ꓟ ꓚꓲ ꓛꓬ ꓓꓵꓽ ꓙꓽ ꓞꓰꓹ ꓐ ꓡ ꓟ ꓡꓰ ꓟꓽ ꓞꓲ ꓬꓲ ꓔꓱꓹ ꓬꓲ ꓢꓷꓸ ꓔ ꓟ ꓙꓽ ꓜꓲꓼ ꓠꓲꓹ ꓢꓷꓸ ꓠꓲꓹ ꓠꓬ ꓚꓰꓼ ꓢꓴ ꓢꓲ ꓒꓽ ꓔꓯ ꓠꓲꓹ ꓠꓵ ꓗꓴꓸ ꓠꓹ ꓟ ꓪꓴ-ꓢ ꓡꓰ ꓔ ꓟ ꓡꓯꓼ ꓫꓴ꓿ ꓞꓳ ꓤ ꓕꓲ ꓣꓳ ꓡꓰ ꓕꓲ ꓣꓳ ꓠꓬ ꓙꓲˍ ꓟ ꓐꓰ ꓟꓽ ꓙꓲˍ ꓟ ꓔꓯ ꓢꓲ ꓐ ꓡ ꓟ ꓙꓵꓽ ꓡꓳ꓿ ꓖꓳ ꓡꓱ ꓟꓽ ꓙꓲˍ ꓟ ꓐꓰ ꓙꓲˍ ꓟ ꓔꓯ ꓢꓲ ꓐ ꓡ ꓟ ꓙꓳˍ ꓥ ꓟꓲ ꓟꓽ ꓙꓲˍ ꓟ ꓔꓯ ꓠꓬ ꓜ ꓟꓳ ꓢꓷ ꓙꓲˍ ꓟ ꓔꓯ ꓠꓬ ꓘꓳ ꓣꓳ ꓢꓲ ꓢꓯꓼ ꓕꓵꓼ ꓠꓹ ꓟ ꓣꓳ ꓔꓯ ꓮ ꓕꓯ ꓥ ꓟꓲ ꓪꓴ-ꓢ ꓠꓬ ꓧꓪꓸ ꓛꓲ ꓡꓳ꓿ ꓖꓳ ꓟ ꓑꓳꓸ ꓓꓴ ꓠꓲ ꓚꓲ ꓛꓬ ꓙꓽ ꓜꓲꓼ ꓠꓲꓹ ꓢꓷꓸ ꓠꓲꓹ ꓗꓪ ꓐꓰ ꓢꓷꓸ ꓔ ꓟ ꓟꓽ ꓙꓲˍ ꓟ ꓔꓯ ꓜ ꓟꓳ ꓢꓷ ꓙꓲˍ ꓟ ꓔꓯ ꓢꓲ ꓚꓬꓸ ꓟ ꓔꓯ ꓞꓳ ꓤ ꓟꓬꓱ ꓓꓳꓽ ꓟ ꓥ ꓡꓳ꓿ ꓖꓳ ꓟ ꓑꓳꓸ ꓓꓴ ꓠꓲ ꓞꓳ ꓤ ꓕꓲ ꓣꓳ ꓡꓰ ꓕꓲ ꓣꓳ ꓠꓬ ꓚꓲ ꓛꓬ ꓔꓱꓹ ꓚꓲ ꓛꓬ ꓠꓲꓹ ꓫꓵˍ ꓪ ꓡꓰ ꓐꓰ ꓢꓲ ꓐ ꓡ ꓟ ꓚꓲ ꓛꓬ ꓔꓱꓹ ꓚꓲ ꓛꓬ ꓠꓲꓹ ꓫꓵˍ ꓟ ꓔꓯ ꓮꓽ ꓙꓵ ꓐꓰ ꓢꓲ ꓐ ꓡ ꓠꓹ ꓟ ꓮ ꓕꓯ ꓥ ꓟꓲ ꓢꓯꓼ ꓕꓵꓼ ꓢꓲ ꓚꓲ ꓛꓬ ꓟꓬꓱ ꓓꓳꓽ ꓔꓯ ꓟꓽ ꓐꓬ ꓡꓰ ꓠ ꓗꓽ ꓕꓸ ꓠꓹ ꓟ ꓡꓰ ꓟꓽ ꓞꓲ ꓚꓲ ꓛꓬ ꓔꓱꓹ ꓚꓵˍ ꓟ ꓠꓯꓸꓼ ꓗꓪ ꓛꓳ ꓢꓲ ꓠꓲ ꓪꓴ-ꓢ ꓔꓯ ꓫꓱꓸ ꓖꓶ ꓓꓳ ꓟꓴ ꓐ ꓡ ꓠ ꓢꓯꓼ ꓕꓵꓼ ꓗ ꓡꓳ꓿ ꓕꓱ ꓡꓱ ꓞꓳ ꓙꓳ ꓢꓯꓸ ꓔꓬ ꓟ ꓚꓱꓹ ꓗꓪ ꓓꓰꓽ ꓢꓲ ꓠꓲ ꓬꓲ ꓒꓵꓽ ꓙꓳ ꓢꓲ ꓐꓲ ꓞꓹ ꓟ ꓞꓳ ꓤ ꓞꓲꓼ ꓔꓯ ꓐꓯ ꓟꓶ ꓡ ꓓꓴ ꓥꓳ꓿ ꓕꓱ ꓡꓱ ꓞꓳ ꓙꓳ ꓢꓯꓸ ꓔꓬ ꓟ ꓠꓬ ꓪꓴ-ꓢ ꓡꓰ ꓣꓳ ꓔꓯ ꓘꓴ ꓔ ꓟ ꓔꓯ ꓒ ꓐꓲ ꓘꓳ ꓣꓳ ꓟ ꓚꓱꓹ ꓥ ꓡꓳ꓿ ꓮ ꓟꓴ ꓗꓪ ꓐꓯ ꓡꓳ ꓬꓰˍ ꓟ ꓡꓰ ꓐꓰ ꓕꓲ ꓪꓴ-ꓢ ꓐꓬꓱꓽ ꓡꓰ ꓐꓰ ꓐꓯˍ ꓟ ꓔꓯ ꓪꓴ-ꓢ ꓐꓱ ꓶ ꓢꓯꓼ ꓪꓽ ꓐꓰ ꓕꓱ ꓡꓰ ꓬꓲ ꓟꓸ ꓟꓲ ꓐꓯ ꓔ ꓟ ꓠꓬ ꓞꓳ ꓤ ꓮꓽ ꓙꓵ ꓠꓬ ꓔꓱꓹ ꓚꓵˍ ꓟ ꓔꓯ ꓧꓪ ꓐ ꓡ ꓟ ꓢꓯꓼ ꓪꓽ ꓙꓳˍ ꓟ ꓔꓯ ꓐꓯ ꓠꓲꓹ ꓫꓵˍ ꓟ ꓥ ꓪ꓿ ꓔꓱꓹ ꓚꓵˍ ꓟ ꓔꓯ ꓚꓲ ꓛꓬ ꓠꓲꓹ ꓟ ꓗꓪ ꓐꓰ ꓢꓲ ꓚꓰ ꓢꓲ ꓮꓽ ꓙꓵ ꓐꓰ ꓙꓲˍ ꓟ ꓚꓱꓹ ꓗꓪ ꓞꓳ ꓙꓳ ꓢꓯꓸ ꓔꓬ ꓐ ꓡ ꓠ ꓢꓯꓼ ꓪꓽ ꓐꓯˍ ꓟ ꓙꓳ ꓡꓳ꓿ ꓕꓱ ꓡꓱ ꓔꓱꓹ ꓚꓵˍ ꓟ ꓔꓯ ꓧꓪ ꓢꓲ ꓠꓲ ꓙꓲˍ ꓟ ꓚꓱꓹ ꓗꓪ ꓞꓳ ꓙꓳ ꓢꓯꓸ ꓔꓬ ꓟ ꓔꓯ ꓞꓳ ꓤ ꓟꓬꓱ ꓓꓳꓽ ꓐꓰ ꓕꓱ ꓡꓱ ꓐꓯˍ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓥꓳ꓿ ꓛꓲ ꓡ ꓟ ꓙꓲ ꓗꓪ ꓝꓸ ꓢꓷꓸ ꓐꓯ ꓟꓸ